ꓬꓲ ꓠꓴ ꓟ ꓮꓽ ꓐꓽ ꓮ ꓟ ꓐꓴˍ ꓐꓰ ꓮꓸ ꓬꓲꓼ ꓠꓬꓲ ꓤ ꓮꓸ ꓞꓲ ꓠꓬꓲ ꓟ ꓐꓴ ꓣꓳꓽ ꓟꓽ ꓫꓬꓹ ꓢꓲ ꓕꓯ ꓟꓽ ꓪ ꓟꓽ ꓢ ꓙꓲ ꓓ ꓟ ꓟꓲ ꓠꓯ ꓗꓪ ꓢꓯꓸ ꓔꓬ ꓕꓯ ꓐ ꓡ ꓥꓳ ꓐꓯ ꓠꓬ ꓟꓽ ꓪ ꓟꓽ ꓢ ꓙꓲ ꓓ ꓟ ꓢꓲ ꓥꓪ ꓔꓶꓸ ꓔꓯ Vietnam Travel and Tour Packages ꓐꓯ ꓟ ꓗꓪ ꓐꓳ ꓦ ꓟ ꓢꓲ ꓥꓪ ꓟ ꓔꓯ ꓣꓳ ꓛꓳꓽ ꓠꓬꓲ ꓓꓴ ꓬꓲ ꓡꓯ꓿ ꓣꓳ ꓐ ꓡ ꓥꓳ ꓐꓯ ꓠꓬ ꓟꓲ ꓠꓯ ꓗꓪ ꓟꓽ ꓙꓲ ꓟꓽ ꓓ ꓟ ꓕꓲ ꓔꓶꓸ ꓠꓬ Paksan Valley ꓐꓯ ꓟ ꓥ ꓐꓷ꓿ ꓠꓬꓲꓽ ꓔꓶꓸ ꓕꓲ ꓔꓶꓸ ꓠꓽ ꓠꓲ ꓧꓶꓽ ꓗꓴꓷꓼ ꓚꓳꓸ ꓗꓴꓷꓼ ꓗꓪ ꓚꓳꓸ ꓠꓲ Blue Moon Valley ꓐꓯ ꓟ ꓥ ꓐꓷ꓿ ꓠꓻ ꓐꓽ ꓢ ꓠꓽ ꓠꓲ ꓲ-ꓔ-ꓡꓲ ꓗꓴꓷꓼ ꓗꓪ ꓚꓳꓸ ꓠꓲ Bright Colors Burano ꓐꓯ ꓟ ꓥ ꓐꓷ꓿ ꓠꓻ ꓐꓽ ꓡꓲ ꓠꓽ ꓠꓲ ꓪꓰ-ꓠ ꓗꓴꓷꓼ ꓗꓪ ꓚꓳꓸ ꓠꓲ Floating Village in Halong Bay near Cat Ba Island ꓐꓯ ꓟ ꓗꓪ ꓥ ꓐꓷ꓿ ꓕꓱ ꓟ ꓠꓬ ꓬꓲꓻ ꓙꓰ ꓓꓯꓽ ꓢꓲ ꓗꓪ ꓟ ꓞꓳ ꓘꓹ ꓥ ꓐꓷ ꓥ꓿ ꓦ ꓡꓳꓹ ꓐꓯ ꓟ ꓬꓲꓻ ꓡꓴꓽ ꓐꓱ ꓗꓪ ꓙꓳˍ ꓟ ꓥ ꓡꓳ꓿ ꓝꓮꓲ ꓕꓲ ꓟ ꓠꓬ ꓖꓶ ꓗꓴꓷꓼ ꓗꓳ-ꓩꓴ ꓮꓲ-ꓡꓯꓼ ꓐꓯ ꓟ ꓗꓪ ꓙꓳˍ ꓟ ꓡ ꓖꓳ ꓔ ꓖꓳ ꓐꓯ ꓟ ꓥ ꓐꓷ꓿ ꓝꓮꓲ ꓕꓲ ꓟ ꓠꓬ ꓗ-ꓠ-ꓓ ꓗꓴꓷꓼ ꓗꓪ ꓚꓳꓸ ꓠꓲ ꓡꓲ ꓡꓳ-ꓪꓲ-ꓢ ꓐꓯ ꓟ ꓥ ꓐꓷ꓿ ꓝꓮꓲ ꓕꓲ ꓟ ꓠꓬ ꓩ-ꓣꓷ ꓐꓯ ꓟ ꓑꓲꓽ ꓓꓵ ꓟꓵꓽ ꓗꓪ ꓚꓳꓸ ꓠꓲ ꓟꓸ ꓢꓯꓼ ꓟꓬꓲ ꓘꓯ ꓐꓯ ꓟ ꓥ ꓐꓷ꓿ ꓝꓮꓲ ꓕꓲ ꓟ ꓠꓬ ꓧꓶꓽ ꓗꓴꓷꓼ ꓚꓳꓸ ꓗꓴꓷꓼ ꓗꓪ ꓚꓳꓸ ꓠꓲ ꓪꓴꓽ ꓡꓳꓹ ꓐꓯ ꓟ ꓗꓪ ꓙꓳˍ ꓟ ꓛꓲ ꓘꓯꓸ ꓓꓳ ꓐꓯ ꓟ ꓥ ꓐꓷ꓿ ꓝꓮꓲ ꓕꓲ ꓟ ꓠꓽ ꓠꓲ ꓣꓳ-ꓟꓯ-ꓠꓲ-ꓬ ꓗꓪ ꓙꓳˍ ꓟ ꓣꓲ-ꓬ ꓢꓪꓸ-ꓢꓯꓼ ꓐꓯ ꓟ ꓥ ꓐꓷ꓿ ꓝꓮꓲ ꓕꓲ ꓟ ꓠꓽ ꓠꓲ ꓢꓯꓼ ꓩ-ꓣꓷ-ꓢꓲ-ꓗꓳ ꓗꓪ ꓚꓳꓸ ꓠꓲ Russian Hill in North Beach District ꓐꓯ ꓟ ꓗꓪ ꓥ ꓐꓷ꓿ ꓝꓮꓲ ꓕꓲ ꓟ ꓠꓽ ꓠꓲ ꓮꓴ-ꓢꓴ-ꓕꓲ-ꓡꓲ-ꓬ ꓗꓴꓷꓼ ꓗꓪ ꓚꓳꓸ ꓠꓲ ꓢꓲ-ꓗꓷ-ꓡꓰ-ꓖꓷ ꓑꓲ-ꓛ ꓐꓯ ꓟ ꓬꓲ ꓔꓶꓸ ꓥ ꓐꓷ꓿ ꓝꓮꓲ ꓕꓲ ꓔꓶꓸ ꓠꓬ ꓢꓲ-ꓖ-ꓐꓴ ꓗꓴꓷꓼ ꓗꓪ ꓚꓳꓸ ꓠꓲ ꓢꓯꓼ-ꓔꓳ-ꓢ ꓐꓯ ꓟ ꓥ ꓐꓷ꓿ ꓝꓮꓲ ꓕꓲ ꓟ ꓠꓬ ꓮꓴ-ꓢꓴ-ꓕꓲ-ꓡꓲ-ꓬ ꓗꓴꓷꓼ ꓗꓪ ꓚꓳꓸ ꓠꓲ ꓪ-ꓕ-ꓩꓳ ꓐꓯ ꓟ ꓮꓽ ꓘꓶꓸ ꓐꓲꓽˍ ꓟ ꓬꓰ ꓞꓰꓼ ꓕꓲ ꓔꓶꓸ ꓥ ꓐꓷ꓿ ꓝꓮꓲ ꓕꓲ ꓟ ꓠꓬ ꓮ-ꓟꓷ-ꓣꓲ-ꓗꓷ ꓗꓴꓷꓼ ꓔꓯ-ꓢꓷ ꓟꓵꓽ ꓗꓪ ꓟ ꓐꓡ ꓡꓲ ꓐꓯ ꓟ ꓢꓲꓽ ꓬꓲꓻ ꓡꓴꓽ ꓐꓱ ꓥ ꓐꓷ꓿ ꓝꓮꓲ ꓕꓲ ꓟ ꓠꓬ ꓟꓲ-ꓛꓲ-ꓠꓳ-ꓓꓲ-ꓬ ꓗꓴꓷꓼ ꓗꓪ ꓟ ꓞꓳ ꓘꓹ ꓕꓲ ꓟ ꓥ ꓐꓷ ꓢꓲ ꓠꓬꓲ Village Monospituasco Plato ꓐꓯ ꓟ ꓥ ꓐꓷ꓿ ꓕꓱ ꓟ ꓠꓬ ꓐ ꓡ ꓥꓳ ꓐꓯ ꓠꓬ ꓣꓳ ꓕꓲ ꓞꓲꓼ ꓗꓪ ꓛꓲ ꓪ ꓠ ꓙꓲ ꓓ ꓟ ꓮ ꓡꓲ ꓓꓴ ꓓꓽ ꓟ ꓟꓵ ꓞꓲ ꓥꓪꓽ ꓟ ꓟ ꓥ ꓡꓳ ꓐꓰ ꓕꓱ ꓡꓱ ꓐꓯ ꓔ ꓡꓳ꓿